ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓪꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓥ ꓮꓽ ꓫꓸ ꓗꓪ ꓚꓬꓹ ꓟꓲ ꓠꓻ ꓫꓵ ꓠꓻ ꓢꓴ ꓕꓲ ꓣꓳ ꓫꓬꓻ ꓟ ꓓꓳ꓿ ꓓꓳꓽ ꓫꓵꓽ ꓠꓬꓲꓽ ꓥ ꓟꓴ ꓗꓳ ꓡꓳ ꓒꓱ ꓗꓪ ꓟꓶꓽ ꓦ ꓜꓰꓼ ꓬꓲꓻ ꓙꓰ ꓙꓵꓻ ꓔꓬ ꓟ ꓓꓳ꓿ ꓓꓳꓽ ꓫꓵꓽ ꓢ ꓚꓬꓹ ꓔꓳꓽ ꓘꓹ ꓕꓳ ꓡꓲ ꓢ ꓢꓲ ꓠꓹ ꓗꓪ ꓔꓲ ꓒ ꓪꓴ ꓘꓳ ꓚꓳ ꓪꓽ ꓘꓴˍ ꓟ ꓓꓳ꓿ ꓓꓳꓽ ꓫꓵꓽ ꓡꓲ ꓥ ꓬꓲ ꓜꓲꓻ ꓠꓹ ꓟ ꓫꓵꓽ ꓓꓯ ꓠꓹ ꓟ ꓑꓶꓸ ꓓꓴ ꓫꓵꓻ ꓢꓴ 43 ꓣꓳ ꓙꓳˍ ꓡꓳ ꓐꓰ ꓠꓯꓸ ꓞꓲ ꓟꓲ ꓣꓱꓽ ꓜꓲ ꓪꓴ ꓡꓰ ꓐꓯˍ ꓟ ꓓꓳ꓿ ꓓꓳꓽ ꓫꓵꓽ ꓕꓲ ꓔꓯ ꓝꓮꓲ ꓐꓯ ꓐꓶ ꓩꓴ ꓡ ꓥꓳ꓿ ꓮꓽ ꓫꓸ ꓗꓪ ꓚꓬꓹ ꓟꓲ ꓠꓻ ꓫꓵꓽ ꓠꓻ ꓢꓴ ꓕꓲ ꓣꓳ ꓙꓳˍ ꓟ ꓓꓳ꓿ ꓲ-ꓓꓲ-ꓬ ꓗꓴꓷꓼ ꓖꓴ ꓪꓴ ꓗꓲ-ꓡꓲ-ꓬ ꓗꓴꓷꓼ ꓫꓴ ꓗꓪ ꓞꓳ ꓡꓱ ꓕꓲ ꓣꓳ ꓚꓬꓹ ꓟꓲ ꓠꓻ ꓫꓵꓽ ꓠꓻ ꓢꓲ ꓫꓵꓻ ꓐꓰ ꓢꓶ ꓪ ꓡꓳ꓿ ꓮꓽ ꓫꓸ ꓗꓪ ꓚꓬꓹ ꓟꓲ ꓠꓻ ꓫꓵꓽ ꓠꓻ ꓢꓲ ꓫꓵˍ ꓟ ꓬꓲ ꓪꓴꓸ ꓕꓲ ꓣꓳ ꓥꓳ ꓐꓰ ꓲ-ꓓꓲ-ꓬ ꓠꓯꓸ ꓞꓲ ꓟꓲ ꓣꓱꓽ ꓜꓲ ꓪꓴ ꓡꓰ ꓐꓯ ꓩꓴ ꓡ ꓡꓳ ꓐꓰ ꓢꓶ ꓪ ꓡꓳ꓿ ꓡꓳꓹ ꓬꓲ ꓟ ꓕꓲ ꓫꓵꓽ ꓠꓽ ꓗꓪ ꓚꓬꓹ ꓟꓲ ꓠꓻ ꓫꓵꓽ ꓑꓶꓸ ꓓꓴ ꓫꓵꓻ ꓢꓴ ꓢꓲ-ꓑꓰ ꓗꓴꓷꓼ ꓗꓪ ꓠꓬꓲꓽ ꓣꓳ꓾ ꓐ-ꓣ-ꓢꓲ ꓗꓴꓷꓼ ꓗꓪ ꓠꓬꓲꓽ ꓣꓳ ꓥ ꓡꓳ ꓐꓰ ꓠꓯꓸ ꓞꓲ ꓟꓲ ꓣꓱꓽ ꓜꓲ ꓪꓴ ꓡꓰ ꓐꓯˍ ꓡꓳ꓿ ꓚꓬꓹ ꓟꓲ ꓠꓻ ꓫꓵꓽ ꓑꓶꓸ ꓓꓴ ꓫꓵꓻ ꓢꓴ ꓮꓽ ꓘꓶꓸ ꓟꓬꓽ ꓡ ꓔꓬ ꓟ ꓪꓴꓸ ꓠꓬꓲ ꓤ ꓟꓳ ꓓꓴ ꓬꓲꓼ ꓡꓯ ꓐꓰ WHO ꓡꓰ ꓢꓶ ꓙ ꓟꓳ ꓙ ꓡꓳ ꓐꓰ ꓑꓳ ꓑꓬꓴ ꓡ ꓠꓬꓲ ꓙ ꓠꓯꓹ ꓓꓳ ꓗꓪ ꓐꓯ ꓔ ꓡꓳ꓿ ꓓꓳꓽ ꓫꓵꓽ ꓠꓬꓲꓽ ꓔꓯ ꓝꓮꓲ ꓐꓯ ꓐꓶ ꓩꓴ ꓡ ꓥꓳ꓿ ꓟꓴ ꓗꓳ ꓡꓳ ꓒꓱ ꓗꓪ ꓟꓶꓽ ꓦ ꓜꓰꓼ ꓬꓲꓻ ꓙꓰ ꓙꓵꓻ ꓔꓬ ꓟ ꓓꓳ꓿ ꓡꓳꓹ ꓬꓲ ꓟ 2020 ꓘꓳꓼ 7 ꓦ ꓟ 30 ꓠꓬꓲ ꓕꓯ ꓟꓯꓸ-ꓓꓷ-ꓡꓰ ꓟꓴꓽ ꓫꓴ ꓟꓴ ꓗꓳ ꓡꓳ ꓒꓱ ꓗꓪ ꓟꓶꓽ ꓦ ꓜꓰꓼ ꓬꓲꓻ ꓙꓰ ꓙꓵꓻ ꓔꓬ ꓡꓳ ꓐꓰ ꓢꓶ ꓪ ꓡꓳ꓿ 24 ꓙꓵꓹ ꓟ ꓘꓴꓽ ꓗꓪ ꓟꓶꓽ ꓦ ꓮꓽ ꓘꓶꓸ ꓜꓰꓼ ꓡ ꓟ ꓪꓴꓸ ꓠꓬꓲ 2.12 ꓡꓯꓸ ꓟ ꓙꓳˍ ꓡꓳ ꓐꓰ ꓞꓳ ꓘꓹ ꓢꓴ ꓕꓲ ꓣꓳ ꓡꓰ ꓐꓯˍ ꓡꓳ ꓐꓰ ꓢꓶ ꓪ ꓡꓳ꓿ ꓕꓱ ꓡꓱ ꓟꓶꓽ ꓦ ꓜꓰꓼ ꓬꓲꓻ ꓙꓰ ꓙꓵꓻ ꓡ ꓠꓬꓲ ꓪꓽ ꓜꓱꓽ ꓐ ꓘꓶꓽ ꓗꓪ ꓦꓲ ꓫꓬꓹ ꓢꓲ ꓔꓬ ꓢꓴ ꓐꓴ ꓐꓱ ꓖꓶ ꓙꓽ ꓫꓸ ꓓꓴ ꓙꓳˍ ꓠꓬꓲ ꓜꓽ ꓟꓳ ꓠꓹ ꓟ ꓙꓳ ꓙ ꓢꓴ ꓐꓴ ꓜꓴ ꓡꓰ ꓢꓶ ꓙ ꓟꓳ ꓙ ꓩꓴ ꓡ ꓡꓳ꓿ ꓮꓽ ꓠꓲꓹ ꓦꓲ ꓦ ꓟ ꓗꓪ ꓥ ꓟꓲ ꓟꓴ ꓡꓶꓽ ꓡ ꓢꓲ ꓡ ꓞꓳ 10 ꓣꓳ ꓛꓲ ꓟꓴ ꓡꓶꓽ ꓔꓲ ꓢꓲ ꓫꓵꓻ ꓬꓰˍ ꓟ ꓙꓳˍ ꓡꓳ ꓐꓰ ꓢꓶ ꓪ ꓡꓳ꓿ ꓚꓬꓲ ꓔꓳꓽ ꓘꓹ ꓕꓳ ꓡꓲ ꓢ ꓢꓲ ꓠꓹ ꓗꓪ ꓔꓲ ꓒ ꓐꓴ ꓘꓳ ꓚꓳ ꓪꓽ ꓘꓴˍ ꓟ ꓓꓳ꓿ ꓚꓬꓲ ꓔꓳꓽ ꓘꓹ ꓕꓳ ꓡꓲ ꓢ ꓢꓲ ꓠꓹ ꓗꓪ ꓔꓲ ꓒ ꓐꓴ ꓬꓲ ꓪꓴꓸ ꓕꓲ ꓠꓬꓲ ꓪꓽ ꓘꓴ ꓜꓲꓼ ꓓꓴ ꓔꓯ ꓮꓽ ꓟꓲ ꓠꓯ ꓠꓯ ꓫꓵꓽ ꓙꓵꓹ ꓕꓯ ꓬꓲꓻ ꓗꓷꓳ ꓐꓰ ꓢꓶ ꓪ ꓡꓳ꓿ ꓟꓲ ꓢ ꓪꓽ ꓘꓴ ꓓꓴ ꓔꓯ ꓠꓬ ꓔꓲ ꓒ ꓮꓳ-ꓖꓷ-ꓢꓲ-ꓔꓲ ꓗꓪ ꓐꓰ ꓪꓴꓸ ꓔꓴ ꓢꓲ ꓠꓻ ꓡꓰ ꓕꓲ ꓙꓵꓹ ꓪꓽ ꓘꓴ ꓓꓴ ꓬꓲ ꓙꓵꓹ ꓔꓯ ꓠꓬ ꓔꓲ ꓒ ꓟꓬꓲ-ꓗꓷ ꓫꓱꓹ ꓘꓴꓷꓼ ꓗꓪ ꓐꓰ ꓥ ꓢꓲ ꓟꓸ ꓟꓲ ꓚ ꓟꓸ ꓟ ꓔꓯ ꓠꓬ ꓔꓲ ꓒ ꓢꓲ-ꓔꓯ-ꓩꓯ ꓮ ꓠꓬꓲ ꓗꓪ ꓐꓰ ꓧꓳꓽ ꓪꓴꓽ ꓟꓴ ꓗꓷ ꓟ ꓥ ꓡꓳ꓿ ꓔꓲ ꓒ ꓢꓲ-ꓔꓯ-ꓩꓯ ꓮ ꓠꓬꓲ ꓡꓰ 16 ꓧꓪ ꓟ ꓘ-ꓕꓳ-ꓡꓲ ꓔꓲ ꓒ ꓐꓴ ꓪꓽ ꓘꓴ ꓜꓲ ꓔꓶ ꓗꓪ ꓔꓲ ꓒ ꓪ ꓔꓲ ꓩ-ꓣ-ꓢꓲ ꓡꓰ ꓐꓯ ꓩꓴ ꓡ ꓟ ꓦ ꓢꓰꓼ ꓟꓶˍ ꓟ ꓬꓲ ꓚꓱꓹ ꓔꓯ ꓢꓷꓸ ꓙ ꓟꓳ ꓙ ꓡꓳ ꓐꓰ ꓢꓷ ꓪ ꓡꓳ꓿ ꓚꓬꓲ ꓔꓳ ꓘ-ꓕꓳ-ꓡꓲ ꓢ-ꓢ-ꓠ ꓔꓲ ꓒ ꓐꓴ ꓪꓽ ꓘꓴ ꓜꓲ ꓓꓴ ꓔꓯ ꓠꓬ ꓟꓶꓽ ꓘꓶꓽ ꓗꓴ ꓙꓵꓹ ꓕꓯ ꓬꓲ ꓓꓳ ꓡꓰꓳ ꓐꓰ ꓢꓷ ꓪ ꓡꓳ꓿ ꓓꓳ ꓫꓵꓽ ꓡꓲ ꓔꓯ ꓝꓮꓲ ꓐꓯ ꓐꓶ ꓩꓴ ꓡ ꓥꓳ꓿ ꓬꓲ ꓜꓲ ꓠꓹ ꓟ ꓫꓵꓽ ꓓꓯꓹ ꓟ ꓑꓶꓸ ꓓꓴ ꓫꓵꓽ ꓢꓴ 40 ꓢ ꓣꓳ ꓙꓳˍ ꓡꓳ ꓐꓰ ꓠꓯꓸ ꓢꓲ ꓟꓲ ꓣꓱꓽ ꓜꓴ ꓐꓴ ꓡꓰ ꓐꓯˍ ꓟ ꓓꓳ꓿ ꓟꓬ ꓟ ꓗꓴꓷꓼ ꓗꓪ ꓡꓳꓹ ꓬꓲ ꓟ 2020 ꓘꓳꓼ 6 ꓦ ꓟ 1 ꓠꓬꓲ ꓗꓪ ꓐꓰ 2020 ꓘꓳꓼ 7 ꓦ ꓟ 16 ꓠꓬꓲ ꓗꓪ ꓛꓲ ꓬꓲ ꓜꓲ ꓠꓹ ꓟ ꓫꓵꓽ ꓓꓯ ꓠꓹ ꓟ ꓑꓶꓸ ꓓꓴ ꓕꓲ ꓟꓶ 7 ꓦ 66 ꓣꓳ ꓐꓰ ꓫꓵꓽ ꓢꓴ 40 ꓢ ꓣꓳ ꓙꓳˍ ꓡꓳ ꓐꓰ ꓠꓯꓸ ꓞꓲ ꓟꓲ ꓣꓱꓽ ꓜꓴ ꓐꓴ ꓡꓰ ꓐꓯˍ ꓡꓳ꓿ 2020 ꓘꓳꓼ ꓬꓲ ꓘꓴꓽ ꓗꓪ ꓬꓲ ꓜꓲ ꓠꓹ ꓟ ꓫꓵꓽ ꓓꓯ ꓠꓹ ꓟ ꓠꓬ ꓮꓽ ꓘꓶꓸ ꓟꓬꓽ ꓡ ꓓꓴ ꓥꓳ ꓐꓰ ꓢꓷꓸ ꓙ ꓟꓳ ꓙ ꓔ ꓡꓳ꓿ 2020 ꓘꓳꓼ 7 ꓦ ꓟ ꓬꓲ ꓟꓶꓽ ꓕꓲ ꓠꓽ ꓘꓴꓽ ꓗꓪ ꓗꓪ ꓙꓰ ꓜꓲꓼ ꓓꓴ ꓗꓪ ꓬꓲ ꓜꓲ ꓠꓹ ꓟ ꓢꓲꓽ ꓓꓯꓹ ꓟ ꓔꓯ ꓗꓽ ꓠꓹ ꓟ ꓐꓱ ꓶ ꓦꓬꓼ ꓕꓳ ꓢꓰꓼ ꓠꓯ ꓞꓲꓼ ꓒꓶꓻ ꓓꓴ ꓬꓲꓼ ꓡꓯꓼ ꓐꓰ ꓠꓯꓸ ꓞꓲ ꓟꓬꓱꓽ ꓣꓱꓽ ꓜꓴ ꓐꓴ ꓡꓰ ꓢꓷꓸ ꓙ ꓟꓳ ꓙ ꓩꓴ ꓡ ꓡꓳ꓿ ꓛꓳ ꓢꓴ ꓠꓻ ꓡꓳ ꓘꓳ ꓣꓴ ꓢꓴ ꓐꓴ ꓔꓯ ꓮꓽ ꓘꓶꓻ ꓫ ꓟꓳ ꓪ꓿ ꓥꓪ ꓠꓬ ꓚꓬꓴ ꓢꓲ ꓓꓽ ꓠꓽ ꓡꓳ ꓥ ꓡꓳ꓿